ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓦꓬꓼ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓠꓽ ꓠꓬꓲ ꓟ ꓔꓯ ꓒꓶꓻ ꓟ ꓖꓽ ꓟ ꓟꓵꓽ ꓘꓳ ꓒꓳꓹ ꓚꓱꓹ ꓐꓰ ꓟꓴꓽ ꓗꓪ ꓡꓯꓼ ꓫꓴ ꓪꓴꓽ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓒꓳ-ꓡꓳ ꓬꓰ ꓟꓲ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓢꓲ ꓒꓽ ꓠꓬꓲ ꓠꓬ ꓘꓴ ꓞꓳ ꓟꓶ ꓘꓳ ꓠꓯꓸ ꓗꓪ ꓐꓰ ꓚꓬꓴ ꓢꓲ ꓒꓽ ꓬꓰ-ꓢꓴ ꓙꓲ-ꓢꓴ ꓦꓵꓻ ꓡ ꓟ ꓔꓯ ꓡꓳꓸ ꓠꓬꓲ ꓔꓬ ꓟ ꓙꓵ ꓮꓸ ꓪꓯꓸ ꓔꓴ ꓬꓲ ꓪꓴꓸ ꓕꓲ ꓫꓵꓽ ꓠꓹ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ-ꓕꓲ ꓕꓳ ꓶ 24 ꓕꓱ 37 ꓝꓲꓸ ꓗꓪ ꓐꓰ 44 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓡ ꓟ ꓬꓲ ꓙꓵꓻ ꓔꓯ ꓩꓴ ꓠꓬꓲ ꓠꓹ ꓟ ꓡꓳꓸ ꓠꓬꓲ ꓠꓹ ꓟ ꓐꓱ ꓶ ꓐꓯ ꓔ ꓟ ꓢꓲꓽ ꓫꓬ ꓕꓳ ꓶ ꓝꓲ ꓥ ꓡꓳ꓿ ꓮꓽ ꓠꓱ ꓠꓳ-ꓪ ꓦꓬꓼ ꓠꓬꓲ ꓗꓪ ꓟꓴꓽ ꓟꓽ ꓟꓶ ꓟꓲ ꓟꓽ ꓟꓶ ꓦꓬꓼ ꓠꓬꓲ ꓗꓪ ꓠꓳ-ꓪ ꓠꓬ ꓦꓲ ꓡꓲ ꓓꓽ ꓟ ꓗꓪ ꓓꓴꓽ ꓡꓰˍ ꓟ ꓦꓬꓼ ꓠꓬꓲ ꓗꓪ ꓛꓲ ꓖꓳ ꓕꓲ ꓟꓴꓽ ꓗꓪ ꓔꓬ ꓢꓴ ꓑ ꓫꓬꓼ ꓐꓴ ꓠꓬ ꓤ ꓠꓬꓲ ꓓꓳ ꓠꓬꓲ ꓐꓰ ꓔꓬ ꓟ ꓟꓲꓽ ꓥ ꓡꓳ꓿ ꓕꓱ ꓡꓱ ꓐꓰ ꓟꓴꓽ ꓟꓶ ꓡ ꓟ ꓙꓵꓹ ꓕꓯ ꓮꓽ ꓙꓵ ꓠꓬ ꓐꓴ ꓔꓯ ꓙꓰˍ ꓟ ꓟꓲꓽ ꓥ ꓡꓳ꓿ ꓕꓱ ꓡꓱ ꓐꓰ ꓚꓬꓴ ꓢꓲ ꓒꓽ ꓬꓰ-ꓢꓴ ꓙꓲ-ꓢꓴ ꓡ ꓕꓯ ꓥ ꓟꓲ ꓤ ꓠꓬꓲ ꓓꓳ ꓠꓬꓲ ꓐꓰ ꓔꓬ ꓢꓴ ꓐꓴ ꓔꓯ ꓜꓻ ꓟꓳ ꓠꓹ ꓟ ꓐꓱ ꓶ ꓐꓯ ꓔ ꓟ ꓢꓲꓽ ꓫꓬ ꓕꓳ ꓶ ꓝꓲˍ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓮ ꓡꓲ ꓕꓲ ꓙꓵꓹ ꓗꓪ ꓟꓲ ꓠꓯ ꓗꓪ ꓬꓲꓼ ꓡ ꓟ ꓔꓯ ꓟꓽ ꓢꓷꓸˍ ꓟ ꓡꓰ ꓐꓰ ꓬꓲ ꓔꓯ ꓡꓳꓸ ꓠꓬꓲ ꓠꓹ ꓟ ꓐꓰ ꓩꓴ ꓠꓬꓲ ꓠꓹ ꓟ ꓐꓰ ꓠꓬꓲꓸ ꓠꓬꓲ ꓢꓲꓽ ꓫꓬ ꓕꓳ ꓶ ꓗꓪ ꓐꓰ ꓐꓯ ꓟꓸ ꓖꓶ ꓔ ꓟ ꓟꓲꓽ ꓥ ꓡꓳ꓿ ꓠꓬꓲꓸ ꓠꓬꓲ ꓠꓬ ꓘꓴ ꓞꓳ ꓟꓶ ꓘꓳ ꓠꓯꓸ ꓗꓪ ꓐꓰ ꓬꓲ ꓪꓴꓸ ꓕꓲ ꓫꓵꓽ ꓠꓽ ꓟ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓡꓳꓸ ꓠꓬꓲ ꓔꓬ ꓟ ꓙꓵꓻ꓾ ꓢꓲ ꓒꓽ ꓬꓰ-ꓢꓴ ꓙꓲ-ꓢꓴ ꓬꓲꓼ ꓡ ꓟ ꓔꓯ ꓡꓳꓸ ꓠꓬꓲ ꓔꓬ ꓟ ꓙꓵꓻˍ ꓟꓲꓽ ꓥ ꓡꓳ꓿ ꓚꓬꓴ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓡꓳꓸ ꓠꓬꓲ ꓔꓬ ꓟ ꓩꓴ ꓠꓬꓲ ꓔꓬ ꓟ ꓙꓵꓻ ꓮꓸ ꓟꓯꓸ ꓓꓴ ꓠꓬ ꓣꓳ ꓙꓲ-ꓢꓴ ꓢꓲ ꓤ ꓐꓴ ꓐꓱ ꓶ ꓮꓽ ꓘꓶꓸ ꓛꓲ ꓣꓳ ꓚ ꓟ ꓟꓲꓽ ꓥ ꓡꓳ꓿ ꓗꓳꓸ ꓗꓷ ꓟ ꓙꓵꓻ ꓕꓯ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓓꓴꓽ ꓙꓽ ꓠꓹ ꓟ ꓐꓰ ꓛꓲ ꓡ ꓟ ꓙꓵꓻ ꓕꓯ ꓢꓲ ꓒꓽ ꓬꓰ-ꓢꓴ ꓙꓲ-ꓢꓴ ꓟꓲ ꓠꓯ ꓗꓪ ꓬꓲꓼ ꓡ ꓟ ꓔꓯ ꓩꓴ ꓠꓬꓲ ꓠꓹ ꓟ ꓐꓱ ꓶ ꓙꓽ ꓖꓶ ꓠꓹ ꓟ ꓐꓱ ꓶ ꓬꓲ ꓙꓵꓻˍ ꓟꓲꓽ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓣꓳ ꓙꓲ-ꓢꓴ ꓢꓲ ꓤ ꓐꓴ ꓜꓶꓻ ꓦꓬꓼ ꓠꓬꓲ ꓠꓯꓸ ꓗꓪ ꓚꓬꓴ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸ ꓗꓪ ꓓꓴꓽ ꓡ ꓠꓹ ꓟ ꓐꓱ ꓶ ꓘꓳ ꓣꓴ ꓠꓹ ꓟ ꓐꓱ ꓶ ꓬꓲ ꓙꓵꓻ ꓥ ꓟꓲꓽ ꓥ ꓡꓳ꓿ ꓣꓳ ꓬꓲꓻ ꓛꓬ ꓗꓷ ꓟ ꓣꓳ ꓥꓳꓽ ꓡꓰˍ ꓟ ꓛꓰꓻ ꓡꓰˍ ꓟ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓡ ꓢꓲ ꓠꓬꓲ ꓢꓲ ꓒꓽ ꓠꓯꓸꓼ ꓗꓪ ꓬꓯꓼ ꓡ ꓠꓹ ꓟ ꓐꓱ ꓙꓽ ꓖꓶ ꓠꓹ ꓟ ꓐꓱ ꓬꓲ ꓙꓵꓻˍ ꓟꓲ ꓥ ꓡꓳ꓿ ꓢꓲ ꓒꓽ ꓡꓻˍ ꓟ ꓔꓯ ꓥꓳ ꓡꓳꓸ ꓔꓬ ꓟ ꓩꓴ ꓠꓬꓲ ꓔꓬ ꓟ ꓙꓵꓻ ꓠꓬ ꓣꓳ ꓙꓲ-ꓢꓴ ꓢꓲ ꓤ ꓐꓱ ꓮꓽ ꓘꓶꓸ ꓛꓲ ꓣꓳ ꓚꓵˍ ꓟ ꓬꓲ ꓙꓵꓻˍ ꓟꓲ ꓥ ꓡꓳ꓿ ꓚꓲ ꓛꓬ ꓛꓬꓻ ꓗꓷ ꓟ ꓝꓴꓲ ꓔꓯ ꓝꓮꓲ ꓓꓴꓽ ꓙꓽ ꓧꓪꓸ ꓛꓲꓽ ꓢꓲ ꓠꓬꓲ ꓢꓲ ꓒꓽ ꓠꓯꓸꓼ ꓗꓪ ꓡ ꓠꓹ ꓟ ꓐꓱ ꓬꓲ ꓙꓵꓻˍ ꓟꓲ ꓥ ꓡꓳ꓿ ꓥꓳ ꓡꓳꓸˍ ꓟ ꓩꓴ ꓠꓬꓲˍ ꓟ ꓠꓬ ꓟꓲ ꓠꓯ ꓡ ꓞꓳ ꓐꓴ ꓮ ꓕꓯ ꓬꓰ ꓗꓴˍ ꓡ ꓐꓯ ꓠꓬ ꓣꓳ ꓟꓲ ꓠꓯ ꓡ ꓞꓳ ꓠꓬ ꓝꓴꓲ ꓬꓲꓻ ꓛꓬ ꓗꓷ ꓢꓲ ꓠꓬꓲ ꓐꓱ ꓓꓴꓽ ꓕꓳ ꓦꓲ ꓗꓪ ꓔꓬ ꓢꓴ ꓐꓴ ꓠꓬ ꓬꓲ ꓪꓽ ꓡꓲꓹ ꓡ ꓟ ꓙꓵꓻ ꓔꓯ ꓬꓲ ꓐꓽ ꓢꓲ ꓗꓪ ꓓꓳ ꓡ ꓟ ꓙꓵꓻ ꓔꓯ ꓥꓳ ꓡꓳꓸ ꓔꓬ ꓢꓴ ꓐꓴˍ ꓟꓲ ꓥ ꓡꓳ꓿ ꓝꓮꓲ ꓔꓶ ꓛꓲ ꓔꓶ ꓙꓲꓽ ꓔꓶ ꓜꓽ ꓢꓴ ꓐꓴ ꓥ ꓟꓲ ꓜꓽ ꓪꓳ ꓡꓳꓸ ꓪꓳ ꓟꓲ ꓡ ꓟ ꓙꓵꓻ ꓔꓯ ꓩꓴ ꓠꓬꓲ ꓡꓳꓸ ꓠꓬꓲ ꓔꓬ ꓟ ꓥ ꓡꓳ꓿ ꓝꓮꓲ ꓠꓲꓹ ꓟ ꓫꓸ ꓢꓴ ꓐꓴ ꓠꓲꓹ ꓫꓸ ꓟꓬ ꓫꓸ ꓢꓴ ꓠꓬ ꓫꓸ ꓓꓴ ꓟꓶꓽ ꓓꓴ ꓗꓪ ꓐꓰ ꓠꓲꓹ ꓫꓸ ꓟꓬ ꓫꓸ ꓗꓪ ꓐꓰ ꓡꓲꓹ ꓙꓰ ꓠꓹ ꓟ ꓐꓱ ꓧꓪꓸ ꓡꓰ ꓠꓹ ꓟ ꓐꓱ ꓥꓳ ꓡꓳꓸ ꓗꓴꓸ ꓢꓴ ꓐꓴˍ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓥꓳ ꓡꓳꓸˍ ꓟ ꓠꓬ ꓣꓳ ꓔꓯ ꓗꓸ ꓛꓲˍ ꓟ ꓓꓳꓽ ꓢꓲ ꓡꓲ ꓟ ꓔꓯ ꓣꓳ ꓘꓳ ꓣꓴ ꓟꓶ ꓡ ꓟ ꓪꓴꓸ ꓠꓬꓲ ꓣꓳ ꓠꓬ ꓩꓴ ꓠꓬꓲˍ ꓟ ꓡꓳꓸ ꓠꓬꓲˍ ꓟ ꓔꓯ ꓮꓽ ꓘꓶꓸ ꓛꓲ ꓣꓳ ꓚꓵˍ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓙꓲ-ꓢꓴ ꓡꓰ ꓠꓴ ꓪꓽ ꓦꓬꓼ ꓠꓬꓲ ꓗꓪ ꓬꓲꓻ ꓙꓬ ꓙꓵꓽ ꓟꓶꓸ ꓡ ꓕꓯ ꓡ ꓞꓳ ꓐꓴ ꓠꓬ ꓜꓽ ꓠꓬꓲ ꓓꓳ ꓠꓬꓲ ꓐꓰ ꓗꓸ ꓛꓲ ꓛꓲ ꓔꓬ ꓟ ꓔꓯ ꓕꓱ ꓡꓱ ꓬꓲ ꓔꓬ ꓟ ꓔꓯ ꓜꓻ ꓟꓶ ꓠꓹ ꓟ ꓐꓱ ꓢꓲ ꓒꓽ ꓬꓲ ꓟꓲ ꓠꓯ ꓗꓪ ꓡꓻˍ ꓟ ꓬꓯꓼ ꓡ ꓟ ꓙꓵꓹ ꓕꓯ ꓥ ꓟꓲ ꓣꓳ ꓜꓽ ꓠꓬꓲ ꓓꓳ ꓠꓬꓲ ꓐꓰ ꓝꓴꓲ ꓠꓯꓸ ꓗꓪ ꓔꓬ ꓟ ꓔꓯ ꓜꓻ ꓟꓶ ꓠꓹ ꓟ ꓐꓱ ꓢꓲ ꓒꓽ ꓬꓰ-ꓢꓴ ꓙꓲ-ꓢꓴ ꓠꓬ ꓐꓯ ꓔ ꓟ ꓟꓲ ꓥ ꓡꓳ꓿ ꓬꓲ ꓠꓬ ꓞꓳ ꓘꓴꓽ ꓡꓰ ꓐꓰ ꓟꓲ ꓠꓯ ꓗꓪ ꓡ ꓠꓹ ꓟ ꓥ ꓢꓲ ꓠꓬꓲ ꓢꓲ ꓒꓽ ꓟꓲ ꓠꓯ ꓗꓪ ꓡꓻˍ ꓟ ꓔꓯ ꓙꓽ ꓖꓶ ꓔ ꓢꓴ ꓡꓳꓸ ꓠꓬꓲ ꓔꓬ ꓢꓴ ꓔꓯˍ ꓡꓰ ꓧꓳꓽ ꓔꓯ ꓙꓰ ꓠꓹ ꓟ ꓔꓯ ꓥ ꓟꓲ ꓐꓯ ꓔ ꓟ ꓟꓲ ꓥ ꓡꓳ꓿ ꓠꓴ ꓥꓪ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓡꓳꓸ ꓠꓬꓲ ꓔꓬ ꓟ ꓙꓵꓻ ꓩꓴ ꓠꓬꓲ ꓔꓬ ꓟ ꓙꓵꓻ ꓕꓯ ꓮ ꓡꓲ ꓐꓰ ꓞꓳ ꓙꓳ ꓔꓬ ꓡ ꓚꓲ ꓛꓬ ꓚꓴ ꓚꓲ ꓛꓬ ꓓꓴꓽ ꓙꓽ ꓓꓴ ꓬꓲ ꓡꓯ꓿ ꓜꓽ ꓠꓬꓲ ꓓꓳ ꓠꓬꓲ ꓐꓰ ꓠꓴ ꓪꓽ ꓦꓬꓼ ꓠꓬꓲ ꓕꓯ ꓡꓰ ꓐꓰ ꓢꓯꓸ ꓔꓬ ꓡ ꓝꓴꓲ ꓠꓯꓸꓼ ꓗꓪ ꓔꓬ ꓡ ꓚꓲ ꓛꓬ ꓚꓴ ꓔꓯ ꓚꓲ ꓛꓬ ꓓꓴꓽ ꓙꓽ ꓠꓹ ꓟ ꓐꓱ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓔꓯ ꓠ ꓠꓬꓲ ꓔꓬ ꓟ ꓥ ꓡꓳ꓿ ꓠꓬꓲꓸ ꓠꓬꓲ ꓠꓴ ꓥꓪ ꓠꓬ ꓢꓲ ꓒꓽ ꓡꓻˍ ꓟ ꓔꓯ ꓡꓳꓸ ꓠꓬꓲ ꓔꓬ ꓟ ꓙꓵꓻ ꓕꓯ ꓮ ꓪꓯꓸ ꓓꓴ ꓙꓵꓻ ꓕꓯ ꓢꓲ ꓒꓽ ꓔꓯ ꓡꓳꓸ ꓠꓬꓲ ꓓꓴ ꓬꓲ ꓡꓯ꓿ ꓣꓳ ꓝꓴꓲ ꓠꓯꓸꓼ ꓗꓪ ꓓꓴꓽ ꓡꓰ ꓗꓴˍ ꓟ ꓚꓱꓹ ꓮꓽ ꓙꓵ ꓔꓯ ꓜꓽ ꓟꓶ ꓓꓴ ꓬꓲ ꓡꓯ꓿ ꓣꓳ ꓛꓬꓻ ꓗꓷ ꓟ ꓝꓴꓲ ꓔꓯ ꓓꓴꓽ ꓙꓽ ꓒꓳꓹ ꓡꓰ ꓡ ꓢꓲ ꓠꓬꓲ ꓣꓳ ꓔꓯ ꓛꓬꓻ ꓡ ꓢꓴ ꓥꓳꓽ ꓡ ꓢꓴ ꓔꓯ ꓝꓴꓲ ꓔꓯ ꓥ ꓟꓲ ꓖꓽ ꓖꓶ ꓢꓲ ꓠꓬꓲ ꓠꓴ ꓠꓲꓹ ꓙꓳˍ ꓟ ꓙꓲ-ꓢꓴ ꓢꓲ ꓤ ꓒꓬꓱꓼ ꓡ ꓠꓹ ꓟ ꓐꓱ ꓢꓯꓼ ꓕꓴ ꓓꓴ ꓬꓲ ꓡꓯ꓿ ꓘꓴꓽ ꓒ ꓠꓬ ꓢ ꓘꓪ ꓮ ꓡꓲ ꓕꓲ ꓙꓵꓹ ꓗꓪ ꓡꓻˍ ꓟ ꓦꓲ ꓢꓲ ꓒꓽ ꓢꓷꓸˍ ꓕꓯ ꓠꓽ ꓬꓲ ꓦꓲ ꓗꓪ ꓟꓽ ꓓꓴꓽ ꓡ ꓠꓹ ꓟ ꓬꓲ ꓠꓽ ꓧꓪꓸ ꓛꓲꓽ ꓐꓰ ꓡꓳꓸ ꓠꓬꓲˍ ꓥꓳ ꓐꓰ ꓠꓴ ꓪꓽ ꓢꓷꓸˍ ꓡꓳ꓿ ꓖꓳ ꓡꓱ ꓠꓬꓲ ꓠꓴ ꓪꓽ ꓙꓽ ꓖꓶ ꓔ꓿ ꓮ ꓡꓲꓳ ꓐꓯ ꓠꓬ ꓠꓴ ꓪꓽ ꓟꓽ ꓓꓴꓽ ꓙꓽ ꓔ ꓟ ꓖꓳ ꓕꓲ ꓙꓵꓹ ꓗꓪ ꓡ ꓞꓳ ꓮꓸ ꓐꓲ ꓡꓻˍ ꓥꓳ ꓐꓰ ꓐꓯ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲ ꓡꓯ꓿ ꓢꓲ ꓒꓽ ꓔꓯ ꓡꓳꓸ ꓠꓬꓲ ꓓꓴ ꓬꓲ ꓡꓯ꓿ ꓠꓸ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓒꓵꓽ ꓓꓰꓽ ꓙꓵꓹ ꓗꓪ ꓥ ꓟꓲ ꓔꓲ ꓒ ꓑꓲ ꓔ ꓙꓳ ꓬꓳ ꓒꓴ ꓡꓰ ꓐꓯ ꓟꓸ ꓖꓶ ꓩꓴ ꓡ ꓟ ꓠꓽ ꓠꓬꓲ ꓟ ꓔꓯ ꓒꓶꓻ ꓟꓸ ꓖꓶ ꓟ ꓙꓳ ꓔꓯ ꓠ ꓠꓹ ꓙꓳ ꓬꓲ ꓡꓯ꓿ ꓮꓽ ꓙꓵ ꓢꓴ ꓧꓪ ꓧꓪ ꓕꓱ ꓕꓲ ꓙꓵꓹ ꓠ ꓠꓬꓲ ꓟ ꓔꓯ ꓒꓳꓹ ꓟꓸ ꓖꓶ ꓟ ꓙꓵꓽ ꓗꓪ ꓠꓬ ꓗꓽ ꓟꓽ ꓓꓲ ꓗꓪ ꓚꓳ ꓮꓸ ꓓꓶꓸ ꓡꓰ ꓠ ꓠꓬꓲ ꓔ ꓟ ꓔꓯ ꓝꓸ ꓢꓷ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓙꓲ-ꓢꓴ ꓢꓲ ꓤ ꓐꓴ ꓚꓱ ꓒꓶꓽ ꓓꓳ ꓓꓻ ꓡ ꓓꓳ ꓟꓽ ꓓ ꓡ꓿ ꓕꓲ ꓐꓱ ꓠꓱ ꓐꓯˍ ꓟ ꓠꓬ ꓔꓶꓽ ꓓꓳ ꓟꓽ ꓓ ꓐꓯˍ ꓡꓳ꓿ ꓕꓲ ꓐꓱ ꓠꓱ ꓐꓯˍ ꓟ ꓠꓬ ꓮꓸ ꓔꓲꓸ ꓔꓲꓸ ꓠꓽ ꓓꓳ ꓓ ꓥ ꓐꓯˍ ꓡꓳ꓿ ꓕꓲ ꓐꓱ ꓠꓱ ꓐꓯˍ ꓟ ꓠꓬ ꓢꓷꓸ ꓢꓶꓽ ꓙꓲ ꓠꓽ ꓓꓳ ꓓ ꓥ ꓐꓯˍ ꓡꓳ꓿ ꓕꓲ ꓐꓱ ꓠꓱ ꓐꓯˍ ꓟ ꓠꓬ ꓟꓬ ꓞꓲꓼ ꓜꓲꓻ ꓦ ꓟ ꓠꓽ ꓓꓳ ꓓ ꓥ ꓐꓯ ꓢꓴ ꓥ ꓟꓲ ꓙꓳˍ ꓡꓳ꓿ ꓖꓳ ꓡꓱ ꓠꓬꓲ ꓓꓳ ꓓ ꓟꓽ ꓓꓳ ꓓ ꓚꓱꓹ ꓔꓯ ꓟꓳꓸ ꓐꓯ ꓟꓸ ꓖꓶ ꓡꓯ ꓐꓰ ꓠ ꓠꓬꓲ ꓔ ꓟ ꓔꓯ ꓡꓳꓹ ꓬꓲ ꓟ ꓠꓬꓲꓽ ꓫꓵꓽ ꓠꓽ ꓗꓪ ꓬꓲ ꓪꓴꓸ ꓔꓯ ꓫꓵꓽ ꓠꓽ ꓗꓪ ꓠꓬ ꓬꓲꓼ ꓡ ꓟ ꓮꓽ ꓙꓵ ꓠꓬ ꓙꓲ ꓒꓶꓽ ꓥ ꓡꓳ꓿ ꓛꓱꓼ ꓡꓱꓼ ꓙꓲ ꓥ ꓟꓲ ꓬꓲꓼ ꓡ ꓠꓬ ꓙꓲ ꓒꓶꓽ ꓥ ꓡꓳ꓿ ꓟꓬ ꓞꓲꓼ ꓜꓲꓻ ꓦ ꓟ ꓥ ꓟꓲ ꓬꓲꓼ ꓡ ꓠꓬ ꓙꓲ ꓒꓶꓽ ꓥ ꓡꓳ꓿ ꓪꓰ-ꓢꓲ-ꓗꓲ ꓣꓻ ꓐꓲ ꓬꓰ ꓥ ꓟꓲ ꓬꓲꓼ ꓡ ꓠꓬ ꓙꓲ ꓒꓶꓽ ꓥ ꓡꓳ꓿ ꓙꓲ ꓒꓶꓽ ꓓꓳꓻ ꓢꓴ ꓥ ꓟꓲ ꓜ ꓟꓴ ꓢꓷꓸ ꓓꓳ ꓠꓹ ꓟ ꓐꓰ ꓔꓶ ꓟꓽ ꓓꓳ ꓠꓬ ꓮꓽ ꓘꓶꓸ ꓙꓲ ꓥ ꓐꓰ ꓐꓯ ꓟꓸ ꓖꓶ ꓡꓳ ꓬꓳ꓿ ꓓꓳꓹ ꓬꓲ ꓟ ꓕꓲ ꓫꓵꓽ ꓠꓽ ꓗꓪ ꓠꓬ ꓬꓲ-ꓢꓷ-ꓡꓰ-ꓡ ꓞꓳ ꓐꓴ ꓡꓲꓽ ꓒꓰꓼ ꓙꓱꓽ ꓔꓯ ꓛꓳꓽ ꓠꓬꓲ ꓠꓬ ꓛꓱꓼ ꓡꓱꓼ ꓐꓯˍ ꓟ ꓠꓬ ꓙꓲ ꓒꓶꓽ ꓢꓯꓼ ꓐꓽ ꓟ ꓥ ꓢꓷ ꓬꓲ-ꓢꓷ-ꓡꓰ-ꓡ ꓞꓳ ꓐꓴ ꓓꓳꓻˍ ꓡꓳ꓿ ꓬꓲ ꓪꓽ ꓦꓲ ꓘꓳꓼ ꓑꓯꓼ ꓟꓶꓼ ꓘꓶꓽ ꓗꓪ ꓓꓳꓻˍ ꓟ ꓛꓱꓼ ꓡꓱꓼ ꓙꓲ ꓠꓬ ꓙꓲ ꓒꓶꓽ ꓢꓯꓼ ꓐꓽ ꓟ ꓥ ꓡꓳ꓿ ꓠꓬꓲꓸ ꓠꓬꓲ ꓕꓲ ꓞꓲꓼ ꓗꓪ ꓠꓬ 100 ꓩꓴꓸ ꓗꓪ ꓐꓰ 12 ꓩꓴꓸ ꓗꓪ ꓚꓳ 100 ꓩꓴꓸ ꓗꓪ ꓐꓰ 14 ꓩꓴꓸ ꓠꓬꓲꓽ ꓗꓴꓸ ꓚ ꓗꓪ ꓙꓳˍ ꓟ ꓛꓱꓼ ꓡꓱꓼ ꓙꓲ ꓥ ꓕꓯꓽ ꓢꓷꓸ ꓓꓳ ꓓ ꓥ꓿ 12 ꓙꓲꓽ ꓘꓪ ꓙꓳˍ ꓟ ꓥ ꓟꓲ ꓣꓱꓽ ꓟꓽ ꓓ꓾ 14 ꓓꓯꓽ ꓢ ꓙꓳˍ ꓟ ꓥ ꓟꓲ ꓣꓱꓽ ꓟꓽ � ꓐꓰ ꓕꓱ ꓡꓰ ꓐꓯ ꓔ ꓐꓷ꓿ ꓖꓳ ꓟ ꓡꓰ ꓐꓰ ꓕꓲ ꓡꓰ ꓢꓲ ꓒꓽ ꓬꓰ-ꓢꓴˍ ꓐꓰ ꓝꓲ ꓓꓴ ꓐꓴ ꓟꓶꓽ ꓘꓶꓽ ꓙ ꓤ ꓑꓮꓲ ꓗꓪ ꓥ ꓟꓲ ꓬꓲ-ꓢꓷ-ꓡꓰ-ꓡ ꓞꓳ ꓐꓴ ꓣꓱꓽˍ ꓟ ꓡꓰ ꓐꓰ ꓕꓲ ꓡꓰ ꓛꓲ ꓒꓶꓽ ꓢꓯꓼ ꓐꓽ ꓟ ꓔꓯ ꓬꓲ-ꓢꓷ-ꓡꓰ-ꓡ ꓞꓳ ꓐꓴ ꓡꓲꓽ ꓒꓰꓼ ꓡꓰ ꓐꓰ ꓕꓲ ꓡꓰ ꓣꓱꓽ ꓗꓷꓳ ꓐꓯˍ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓠꓬ ꓢꓲꓽ ꓫꓬ ꓕꓶꓽ ꓗꓪ ꓙꓲ ꓒꓶꓽ ꓚꓱꓹ ꓔꓯ ꓟꓳꓸ ꓮ ꓡꓲ ꓐꓯ ꓔ ꓟ ꓚꓱꓹ ꓔꓯ ꓟꓳꓸ ꓣꓳ ꓛꓳꓽ ꓠꓬꓲ ꓓꓴ ꓡꓯ꓿ ꓔꓯ ꓢꓲ ꓫꓬ ꓕꓶꓽ ꓗꓪ ꓛꓳꓽ ꓠꓬꓲ ꓠꓬ ꓙꓲ ꓒꓶꓽ ꓢꓯꓼ ꓐꓽˍ ꓟ ꓟꓽ ꓥ ꓠꓬ ꓙꓲ ꓒꓶꓽ ꓕꓱ ꓟ ꓓꓳꓽˍ ꓟ ꓠꓬ ꓝꓴꓲ ꓥ ꓡꓳ꓿ ꓔꓶ ꓓꓳ ꓟꓽ ꓓ ꓐꓯˍ ꓟ ꓠꓬ ꓟꓽ ꓙꓳ ꓐꓷ꓿ ꓖꓳ ꓡꓱ ꓥ ꓟꓲ ꓙꓲ ꓒꓶꓽ ꓕꓱ ꓟ ꓓꓳ ꓠꓬ ꓣꓳꓽ ꓔꓯ ꓟꓽ ꓙꓲˍ ꓟ ꓠꓯꓸꓼ ꓗꓪ ꓛꓲ ꓡ ꓝꓲˍ ꓟ ꓪꓴꓸ ꓠꓬꓲ ꓠꓲ ꓜ ꓟꓳ ꓠꓹ ꓟ ꓐꓯˍ ꓡꓳ꓿ ꓖꓳ ꓟ ꓪꓴꓸ ꓠꓬꓲ ꓠꓲ ꓙꓲ ꓒꓶꓽ ꓕꓱ ꓟ ꓠꓬ ꓣꓳꓽ ꓟꓽ ꓓꓳ ꓠꓬ ꓮꓽ ꓘꓶꓸ ꓙꓲ ꓥ꓿ ꓖꓳ ꓡꓱ ꓥ ꓟꓲ ꓓꓳ ꓢꓴ ꓠꓬ ꓜ ꓟꓳ ꓢꓷꓸ ꓓꓳ ꓠ ꓗꓹ ꓡꓳ꓿ ꓐꓯ ꓟꓴ ꓢꓯꓸ ꓟ ꓠꓬ ꓬꓲꓼ ꓠ ꓓꓳ ꓟꓽ ꓓ ꓐꓯˍ ꓟ ꓬꓲ ꓟꓸ ꓟꓲꓽ ꓥ ꓐꓷ꓿ ꓢꓲꓽ ꓫꓬ ꓕꓶꓽ ꓗꓪ ꓛꓳꓽ ꓠꓬꓲ ꓠꓬ ꓟꓴꓽ ꓖꓪ ꓕꓳ ꓶ ꓗꓪ ꓛꓱꓼ ꓡꓱꓼ ꓙꓲ ꓔꓯ ꓫꓱꓸ ꓖꓶˍ ꓟ ꓚꓱꓹ ꓕꓱ ꓡꓱ ꓐꓳ ꓔ ꓡꓳ꓿ ꓟꓴꓽ ꓖꓪ ꓕꓳ ꓶ 104 ꓕꓱ 14 ꓝꓲꓸˍ ꓐꓰ 15 ꓝꓲꓸ ꓗꓪ ꓛꓳꓽ ꓠꓬꓲ ꓠꓬ ꓬꓲ ꓡꓰ ꓙꓱꓽ ꓤ ꓐꓱ ꓶ ꓫꓲꓸ ꓣꓱꓻ ꓡ ꓝꓲˍ ꓡꓳ꓿ ꓟꓲ ꓠꓯ ꓗꓪ ꓐꓰ ꓜꓽ ꓓꓴ ꓙꓳ ꓠꓹ ꓟ ꓞꓳ ꓤ ꓐꓱ ꓶ ꓪꓳꓽ ꓫꓵꓽ ꓪꓳꓽ ꓙꓰ ꓣꓱꓻ ꓡ ꓝꓲˍ ꓡꓳ꓿ ꓞꓳ ꓤ ꓔꓯ ꓠꓲꓹ ꓒꓴ ꓡꓰ ꓝꓲˍ ꓟ ꓛꓱꓼ ꓡꓱꓼ ꓙꓲˍ ꓐꓰ ꓬꓲ ꓒꓬꓱꓽ ꓟꓬ ꓔꓯ ꓐꓽ ꓡꓱꓻ ꓡꓱ ꓐꓰ ꓗꓷ ꓡꓰ ꓝꓲˍ ꓟ ꓟꓲ ꓞꓶꓻ ꓙꓳ ꓡ ꓝꓲˍ ꓡꓳ꓿ ꓞꓳ ꓤ ꓠꓲꓹ ꓟ ꓔꓯ ꓢꓯꓼ ꓔꓲꓹ ꓡꓰ ꓝꓲ ꓠꓹ ꓟ ꓜꓽ ꓓꓴ ꓙꓳ ꓡ ꓝꓲˍ ꓡꓳ ꓐꓰ ꓕꓱ ꓡꓱ ꓐꓯˍ ꓡꓳ꓿ ꓢꓲꓽ ꓫꓬ ꓕꓶꓽ ꓗꓪ ꓛꓳꓽ ꓠꓬꓲ ꓠꓬ 75 ꓖ ꓗꓪ ꓙꓲ ꓒꓶꓽ ꓢꓯꓼ ꓐꓽˍ ꓟ ꓙꓲ ꓒꓶꓽ ꓚꓱꓹ ꓔꓯ ꓟꓳꓸ ꓓꓳ ꓓ ꓓꓳ ꓟꓽ ꓓ ꓕꓱ ꓡꓱ ꓫꓵꓽ ꓔꓯ ꓐꓳ ꓔ ꓟ ꓙꓳ ꓐꓷ꓿ ꓕꓲ ꓕꓲ-ꓟꓳ-ꓕꓲ-ꓪꓴ 5 ꓕꓱ 23 ꓝꓲꓸ ꓗꓪ ꓡꓰ ꓐꓳ ꓔ ꓥ ꓐꓯ ꓠꓬ ꓕꓱ ꓡꓱ ꓗꓳꓸ ꓑꓳꓸ ꓬꓲꓻ ꓙꓬ ꓡꓰ ꓕꓽ ꓓꓳ꓿ ꓠꓴ ꓦꓬꓼ ꓛꓲꓼ ꓐꓱ ꓶˍ ꓐꓰ ꓟꓽ ꓠꓽ ꓠ ꓠ ꓒꓳꓹ ꓡ ꓟ ꓑꓶꓸ ꓓꓴ ꓛꓱꓼ ꓡꓱꓼ ꓙꓲ ꓮꓸ ꓔꓲꓸ ꓔꓲꓸ ꓤ ꓣꓱꓽ ꓛꓰˍ ꓡꓳ꓿ ꓕꓱ ꓡꓱ ꓐꓳ ꓔ ꓡꓳ꓿ ꓖꓳ ꓡꓱ ꓠꓬꓲ ꓕꓱ ꓕꓲ ꓘꓴꓸ ꓗꓪ ꓮ ꓡꓲ ꓐꓯ ꓥ ꓐꓯ ꓠꓬ ꓧꓪꓽ ꓗꓳ ꓓꓱ ꓧꓪꓸ ꓧꓪ ꓔꓬ ꓟꓶ ꓠꓹ ꓟ ꓐꓱ ꓶ ꓬꓲꓻ ꓙꓬ ꓡꓰ ꓟꓽ ꓥ ꓥ ꓛꓱꓼ ꓡꓱꓼ ꓙꓲ ꓮꓸ ꓔꓲꓸ ꓔꓲꓸ ꓓꓳ ꓐꓰ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓟ-ꓕꓲ ꓕꓶ 11 ꓕꓱ 18 ꓝꓲꓸˍ ꓐꓰ 19 ꓝꓲꓸ ꓗꓪ ꓠꓬ ꓮ ꓡꓲ ꓐꓯ ꓥ ꓐꓯ ꓠꓬ ꓢꓲ ꓒꓽ ꓬꓰ-ꓢꓴ ꓡꓰ ꓐꓯˍ ꓟ ꓠꓬ ꓬꓳ-ꓦ ꓟꓽ ꓜꓽ ꓟꓽ ꓓꓳ ꓡ ꓠꓬ ꓬꓲ ꓔꓯ ꓠꓬ ꓠꓲꓽ ꓗꓪ ꓐꓰ ꓡꓻˍ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓬꓲ ꓜꓽ ꓢꓷꓸ ꓓꓳ ꓢꓷꓸ ꓡ ꓠꓬ ꓬꓲ ꓔꓯ ꓥ ꓟꓲ ꓜꓽ ꓟꓬꓽ ꓓꓳ ꓟꓬꓽ ꓢꓴ ꓠꓲꓽ ꓗꓪ ꓐꓰ ꓡꓻˍ ꓟ ꓐꓰ ꓕꓱ ꓡꓱ ꓐꓯˍ ꓡꓳ ꓐꓰ ꓕꓱ ꓕꓲ ꓘꓴꓸ ꓗꓪ ꓡꓳꓸ ꓟꓳˍ ꓡꓳ꓿ ꓕꓱ ꓕꓲ ꓘꓴꓸ ꓗꓪ ꓢꓲ ꓒꓽ ꓬꓰ-ꓢꓴ ꓐꓯ ꓠꓲꓹ ꓫꓵˍ ꓟ ꓠꓬ ꓬꓲ ꓠꓬ ꓮꓽ ꓟꓬꓹ ꓓꓳꓽˍ ꓟ ꓔꓯ ꓐꓯ ꓠꓲꓹ ꓫꓵˍ ꓟ ꓟꓽ ꓥ꓿ ꓮꓸ ꓔꓲꓸ ꓔꓲꓸ ꓟꓬ ꓞꓲꓼ ꓐꓱ ꓶ ꓕꓱ ꓡꓱ ꓣꓱꓽˍ ꓟ ꓔꓯ ꓐꓯ ꓠꓲꓹ ꓫꓵˍ ꓟ ꓥ ꓪ꓿ ꓔꓯ ꓢꓯꓸ ꓢꓯꓸ ꓓꓳꓽˍ ꓟ ꓔꓯ ꓐꓯ ꓠꓲꓹ ꓫꓵˍ ꓟ ꓥ ꓪ꓿ ꓙꓲ ꓒꓶꓽ ꓮꓽ ꓟꓬꓹ ꓓꓳꓽˍ ꓟ ꓔꓯ ꓜ ꓟꓳ ꓠꓹ ꓟ ꓐꓱ ꓶ ꓠꓬꓽ ꓖ ꓗꓪ ꓣꓳꓽ ꓡꓳꓸ ꓟꓳꓻ ꓪ ꓓꓽ ꓡꓳ꓿ ꓥꓳꓽ ꓙꓱ ꓕꓶ 20 ꓙꓲ ꓒꓶꓽ ꓠꓬ ꓡ ꓞꓳ ꓔꓯ ꓜꓲꓻ ꓔꓴ ꓡ ꓝꓲˍ ꓡꓳ꓿ ꓙꓲ ꓪꓴꓸ ꓠꓬ ꓞꓳ ꓤ ꓔꓯ ꓢꓰꓼ ꓡꓯꓽ ꓘꓳ ꓝꓲˍ ꓡꓳ꓿ ꓮꓽ ꓟ ꓬꓲˍ ꓟꓲ ꓚꓬꓼ ꓜꓲꓼ ꓠꓲꓹ ꓟꓽ ꓙꓳ꓿ ꓕꓱ ꓕꓲ ꓘꓳꓸ ꓗꓪ ꓚꓱ ꓒꓶꓽ ꓓꓳ ꓟꓬꓽ ꓜꓲ ꓠꓬ ꓢꓴ ꓔꓯ ꓜꓲˍ ꓟ ꓕꓱ ꓡꓱ ꓫꓵꓽ ꓬꓲ ꓪꓴꓸ ꓒꓬꓱꓼ ꓡ ꓝꓲˍ ꓟ ꓥ ꓪ꓿ ꓕꓱ ꓕꓲ ꓘꓳꓸ ꓗꓪ ꓡꓲ ꓢꓴ ꓥꓳꓽ ꓪ ꓙꓳ ꓙꓲ ꓪꓴꓸ ꓐꓯˍ ꓐꓷ꓿ ꓧꓪꓽ ꓒꓴ ꓫꓵꓼ ꓥꓳꓽ ꓗꓪ ꓠꓬ ꓢꓴ-ꓕꓳ-ꓓꓵ ꓐꓯˍ ꓟ ꓥ ꓡꓳ꓿ ꓬꓲ ꓢꓯꓼ ꓮꓽ ꓘꓶꓸ ꓙꓳˍ ꓟ ꓙꓲ ꓒꓶꓽ ꓔꓯ ꓐꓯ ꓠꓯꓹ ꓫꓵˍ ꓟ ꓥ ꓪ꓿ ꓐꓯ ꓠꓯꓹ ꓫꓵˍ ꓟ ꓠꓬ ꓕꓱ ꓕꓲ ꓘꓳꓸ ꓗꓪ ꓡꓲꓽ ꓚꓲ ꓡꓰ ꓐꓰ ꓔꓳꓸ ꓫꓵꓽ ꓣꓯꓽ ꓪꓲ-ꓢꓲ-ꓗꓲ ꓡꓰ ꓐꓰ ꓬꓲ ꓢꓯꓼ ꓮꓽ ꓟꓬꓹ ꓙꓳˍ ꓟ ꓔꓯ ꓐꓯ ꓠꓯꓹ ꓫꓵˍ ꓟ ꓥ ꓪ꓿ ꓕꓱ ꓡꓱ ꓫꓵꓽ ꓓꓳꓻˍ ꓠꓬ ꓢꓰꓼ ꓡꓯꓽ ꓘꓳˍ ꓟ ꓗ ꓡ ꓥꓳ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓮꓽ ꓟꓬꓹ ꓓꓳ ꓢꓴ ꓠꓬ ꓬꓲꓼ ꓠ ꓗꓪ ꓛꓲ ꓓꓳ ꓢꓴ ꓠꓬ ꓚꓬꓼ ꓜꓲꓼ ꓠꓲꓹ ꓟꓽ ꓙꓳ ꓐꓰ ꓕꓱ ꓡꓱ ꓐꓯˍ ꓡꓳ꓿ ꓗ-ꓡ-ꓕꓲ-ꓬ 5 ꓕꓱ 21 ꓞꓲ ꓗꓪ ꓠꓬ ꓢꓴ ꓔꓯ ꓵꓽ ꓠꓵˍ ꓟ ꓝꓴꓲ ꓧꓪˍ ꓟ ꓚꓱ ꓒꓶꓽ ꓬꓰˍ ꓟ ꓕꓱ ꓕꓲ ꓘꓳꓸ ꓗꓪ ꓚꓱ ꓒꓶꓽ ꓬꓰˍ ꓟ ꓓꓵ-ꓗꓷ-ꓠꓯ-ꓢꓲ ꓐꓰ ꓕꓱ ꓡꓱ ꓐꓯˍ ꓡꓳ꓿ ꓧꓪꓽ ꓒꓴ ꓫꓵꓽ ꓗꓪ ꓚꓳꓸ ꓠꓲ ꓐꓯ ꓟꓴ ꓢꓷꓸˍ ꓟ ꓠꓬ ꓚꓱ ꓒꓶꓽ ꓮ ꓕꓽˍ ꓟꓲ ꓓꓳꓻˍ ꓢꓴ ꓔꓯ ꓐꓱ ꓫꓵꓽ ꓥ ꓪ꓿ ꓟꓽ ꓓꓳ ꓟꓽ ꓓ ꓔꓬ ꓢꓴ ꓔꓯ ꓐꓯ ꓠꓲꓹ ꓫꓵˍ ꓟ ꓥ ꓪ꓿ ꓕꓱ ꓡꓱ ꓫꓵꓽ ꓬꓰ ꓟꓽ ꓓ꓿ ꓢꓴ ꓔꓯ ꓢꓰꓼˍ ꓟ ꓕꓱ ꓡꓱ ꓫꓵꓽ ꓠꓬ ꓝꓴꓲ ꓓꓽ ꓟ ꓥ ꓡꓳ ꓐꓰ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓥꓳꓽ ꓙꓱ ꓕꓶ 31 ꓕꓱ 4 ꓝꓲˍ ꓐꓰ 5 ꓞꓲ ꓗꓪ ꓮ ꓡꓲ ꓐꓯˍ ꓥ ꓐꓯˍ ꓠꓬ ꓙꓲ ꓒꓶꓽ ꓠꓬ ꓪꓸ ꓔꓲ ꓣꓱꓽ ꓢꓴ ꓐꓴ ꓐꓱ ꓶ ꓟꓽ ꓥ꓿ ꓪꓸ ꓔꓲ ꓐꓴˍ ꓟꓲ ꓙꓲ ꓒꓶꓽ ꓓꓳ ꓟꓽ ꓓ꓿ ꓢꓲꓽ ꓒ ꓐꓴˍ ꓟꓲ ꓙꓲ ꓪꓴꓸ ꓔꓯ ꓠꓲꓹ ꓥꓪꓸ ꓠꓬ ꓟꓽ ꓜꓳ꓿ ꓮꓽ ꓧꓪꓹ ꓬꓲ ꓪꓽ ꓠꓬ ꓓꓳ ꓢꓲ ꓙꓵꓽ ꓗ ꓔꓯ ꓟꓲ ꓡꓰ ꓟꓽ ꓢꓷ꓿ ꓫꓸ ꓙꓵ ꓟꓶꓽ ꓙꓰ ꓢꓴ ꓐꓯ ꓟꓵ ꓔꓯ ꓫꓬꓹ ꓟꓽ ꓔꓱꓹˍ ꓟ ꓟꓽ ꓢꓷ ꓕꓱ ꓡꓱ ꓐꓯ ꓔ ꓡꓳ꓿ ꓕꓱ ꓕꓲ ꓘꓳꓸ ꓗꓪ ꓙꓲ ꓒꓶꓽ ꓠꓬ ꓓꓵꓽ ꓙꓽ ꓗꓴꓸ ꓔ ꓟ ꓔꓯ ꓟꓶꓽ ꓡꓰ ꓝꓲˍ ꓟ ꓧꓪꓸ ꓟꓽ ꓛꓵꓽ ꓗꓷ ꓡꓰ ꓝꓲˍ ꓟ ꓥꓳꓽ ꓡꓰ ꓝꓲˍ ꓟ ꓥ ꓡꓳ ꓐꓰ ꓕꓱ ꓡꓱ ꓐꓯˍ ꓟ ꓥ ꓡꓳ꓿ ꓙꓲ ꓒꓶꓽ ꓮꓽ ꓟꓬꓹ ꓓꓳ ꓢꓴ ꓠꓬ ꓓꓵꓽ ꓙꓽ ꓗꓴꓸ ꓔ ꓟ ꓠꓲꓹ ꓟ ꓐꓬ ꓡꓰ ꓝꓲˍ ꓟ ꓧꓪꓸ ꓟꓽ ꓛꓵꓽ ꓡꓰ ꓝꓲˍ ꓟ ꓥꓳꓽ ꓡꓰ ꓝꓲˍ ꓟ ꓚꓱꓹ ꓔꓯ ꓐꓯˍ ꓟ ꓥ ꓪ꓿ ꓢꓲꓽ ꓫꓬ ꓕꓶꓽ ꓗꓪ ꓛꓱꓼ ꓡꓱꓼ ꓙꓲ ꓐꓯˍ ꓟ ꓠꓬ ꓬꓲꓼ ꓡ ꓟ ꓥ ꓢꓲ ꓠꓲ ꓜꓻ ꓟꓳꓻ ꓠꓹ ꓟ ꓐꓱ ꓶ ꓐꓯˍ ꓟ ꓮꓽ ꓘꓶꓸ ꓙꓳ ꓐꓷ꓿ ꓠꓬꓲꓸ ꓠꓬꓲ ꓕꓲ ꓞꓲꓼ ꓗꓪ ꓣꓳ ꓐꓲ-ꓬ ꓐꓯˍ ꓟ ꓕꓱ ꓟ ꓠꓬ ꓬꓲ ꓢꓯꓼ ꓮꓽ ꓘꓶꓸ ꓟꓽ ꓙꓳ꓿ ꓖꓳ ꓡꓱ ꓥ ꓟꓲ ꓬꓲ-ꓢꓷ-ꓡꓰ-ꓡ ꓞꓳ ꓐꓴ ꓓꓳꓽˍ ꓟ ꓠꓬ ꓕꓱ ꓟꓬ ꓟꓽ ꓞꓲ ꓐꓲ-ꓬ ꓓꓯꓽ ꓢ ꓕꓲ ꓩꓴꓸ ꓗ ꓔꓬ ꓬꓲ ꓢꓯꓼ ꓙꓳˍ ꓟ ꓥ ꓟ ꓪꓴꓸ ꓠꓬꓲ ꓠꓲ ꓕꓱ ꓟ ꓔꓯ ꓜꓻ ꓟꓳꓻ ꓠꓹ ꓟ ꓐꓯˍ ꓟ ꓥ ꓐꓷ꓿ ꓖꓳ ꓟ ꓡꓰ ꓐꓰ ꓕꓲ ꓡꓰ ꓪꓽ ꓐꓯˍ ꓟ ꓛꓱꓼ ꓡꓱꓼ ꓙꓲ ꓥ ꓟꓲ ꓡꓰ-ꓪꓲ 10 ꓕꓱ 9 ꓝꓲꓸ ꓬꓲ-ꓢ ꓬꓲ-ꓢ-ꓬ 5 ꓕꓱ 11 ꓝꓲꓸ꓾ ꓡꓴꓽ ꓘꓹ ꓕꓶ 1 ꓕꓱ 15 ꓝꓲꓸ ꓗꓪ ꓕꓱ ꓡꓱ ꓐꓯ ꓔ ꓐꓷ꓿ ꓪꓽꓲ ꓐꓯˍ ꓟ ꓛꓱꓼ ꓡꓱꓼ ꓙꓲˍ ꓐꓰ strong drink ꓐꓯˍ ꓟ ꓬꓲ ꓢꓯꓼ ꓮꓽ ꓟꓬꓹ ꓙꓳˍ ꓟ ꓙꓲ ꓒꓶꓽ ꓡꓯꓼ ꓚꓰ ꓕꓱ ꓡꓱ ꓫꓵꓽ ꓠꓬ ꓔꓲ ꓫꓵꓻ ꓓꓰ ꓕꓱ ꓡꓱ ꓗ ꓡ ꓟ ꓔꓯ ꓐꓯ ꓟꓸ ꓖꓶ ꓡ ꓐꓷ꓿ ꓣꓳ-ꓟ 14 ꓕꓱ 20 ꓝꓲꓸˍ ꓐꓰ 21 ꓝꓲꓸ ꓗꓪ ꓡꓰ ꓐꓯˍ ꓥ ꓐꓯ ꓠꓬ ꓜꓽ ꓓꓴ ꓑꓶꓸ ꓓꓴ ꓪꓴ-ꓢ ꓟꓬꓱꓽ ꓔꓯ ꓔꓽ ꓒꓬꓹ ꓗꓷ꓿ ꓜꓽ ꓓꓴ ꓥ ꓔ ꓑꓳꓸ ꓠꓽ ꓚꓵ ꓚꓵ ꓫꓬꓻ ꓟ ꓥ ꓡꓳ꓿ ꓖꓳ ꓡꓱ ꓥ ꓟꓲ ꓜꓽˍ ꓟ ꓗꓪ ꓐꓰ ꓢꓴ ꓔꓯ ꓡꓱꓸ ꓗꓷ ꓝꓲˍ ꓟ ꓠꓬ ꓟꓽ ꓙꓲˍ ꓟ ꓥ ꓡꓳ꓿ ꓧꓪꓽ ꓤ ꓥ ꓟꓲ ꓙꓲ ꓓꓳ ꓥ ꓟꓲ ꓮꓸ ꓫꓵ ꓬꓰˍ ꓥ ꓟꓲ ꓬꓲꓼ ꓤ ꓠꓬꓲ ꓤ ꓐꓴ ꓔꓯ ꓡꓱꓸ ꓗꓷ ꓝꓲˍ ꓕꓯ ꓠꓽ ꓟꓽ ꓙꓲˍ ꓟ ꓥ ꓡꓳ꓿ ꓕꓱ ꓕꓲ ꓘꓳꓸ ꓗꓪ ꓣꓳꓽ ꓔꓯ ꓮꓸ ꓫꓵ ꓐꓯˍ ꓥ ꓐꓯ ꓠꓬ ꓙꓲ ꓒꓶꓽ ꓓꓰꓽ ꓟꓽ ꓥ꓿ ꓜꓽˍ ꓟ ꓥ ꓔ ꓑꓳꓸ ꓜꓽ ꓠꓬꓲꓽ ꓜꓲ ꓓꓳ ꓠꓬꓲꓽ ꓜꓲˍ ꓠꓬ ꓝꓴꓲ ꓥ ꓡꓳ꓿ ꓢꓴ ꓔꓯ ꓡꓱꓸ ꓗꓷ ꓝꓲˍ ꓟ꓾ ꓢꓴ ꓔꓯ ꓠꓲꓹ ꓟ ꓐꓬ ꓡꓰ ꓝꓲˍ ꓟ꓾ ꓢꓴ ꓔꓯ ꓟꓽ ꓙꓲˍ ꓟ ꓠꓯꓸꓼ ꓗꓪ ꓛꓲ ꓡꓰ ꓝꓲˍ ꓟ ꓮꓽ ꓙꓵ ꓠꓬ ꓝꓴꓲ ꓥ ꓡꓳ꓿ ꓕꓱ ꓐꓱ ꓓꓵꓽ ꓙꓽˍ ꓟ ꓠꓬ ꓙꓲ ꓒꓶꓽ ꓬꓰˍ ꓟ ꓓꓰꓽ ꓝꓴꓲ ꓓꓵꓽ ꓙꓽˍ ꓡꓳ꓿ ꓖꓳ ꓡꓱ ꓟꓽ ꓥ꓿ ꓜꓽ ꓠꓬꓲꓽ ꓜꓲ ꓓꓳ ꓠꓬꓲꓽ ꓜꓲ ꓬꓲꓻ ꓙꓬ ꓥ ꓟꓲ ꓓꓳ ꓠꓬꓲꓽ ꓜꓲˍ ꓠꓬ ꓝꓴꓲ ꓥ ꓡꓳ꓿ ꓜꓽ ꓪꓳ ꓡꓳꓸ ꓪꓳ ꓥ ꓟꓲ ꓜꓽ ꓠꓬꓲꓽ ꓜꓲˍ ꓠꓬ ꓝꓴꓲ ꓥ ꓡꓳ꓿ ꓢꓲꓽ ꓫꓬ ꓕꓶ ꓮꓽ ꓟꓬꓹ ꓖ ꓗꓪ ꓜꓽ ꓠꓬꓲꓽ ꓜꓲ ꓓꓳ ꓠꓬꓲꓽ ꓜꓲˍ ꓟ ꓠꓬ ꓝꓴꓲ ꓥ ꓡꓳ ꓐꓰ ꓕꓱ ꓡꓱ ꓐꓯ ꓔ ꓡꓳ꓿ 1 ꓘꓳ-ꓡꓳ-ꓕꓴ ꓕꓶ 10 ꓕꓱ 31 ꓝꓲꓸ ꓗꓪ ꓐꓯˍ ꓟ ꓠꓬ ꓮꓸ ꓫꓵ ꓜꓽ ꓥ ꓟꓲ ꓮꓸ ꓫꓵ ꓓꓳ ꓥ ꓟꓲ ꓪꓴ-ꓢ ꓪꓽ ꓠꓬꓲˍ ꓟ ꓟꓬꓱ ꓓꓳꓽ ꓔꓯ ꓟꓬꓽ ꓡ ꓝꓲˍ ꓟ ꓟꓬꓱꓽ ꓬꓰ ꓠꓹ ꓟ ꓣꓳ ꓔꓯ ꓟꓸ ꓖꓶ ꓡ ꓡꓳ꓿ ꓙꓲ-ꓢꓴ ꓢꓲ ꓤ ꓐꓴ ꓠꓯꓸꓼ ꓗꓪ ꓬꓲ-ꓢꓷ-ꓡꓰ ꓡ ꓞꓳ ꓐꓴˍ ꓐꓰ ꓳ-ꓣꓳ-ꓑ ꓐꓯˍ ꓟ ꓐꓶꓽ ꓓꓴꓽ ꓕꓲ ꓛꓱꓽ ꓗꓪ ꓔꓬ ꓟ ꓟꓵꓽ ꓗꓪ ꓐꓰ ꓡꓻˍ ꓟ ꓙꓲ-ꓢꓴ ꓢꓲ ꓤ ꓐꓴ ꓘꓴ ꓜꓲ ꓞꓳ ꓠꓯꓸꓼ ꓗꓪ ꓠꓬ ꓓꓳ ꓓ ꓓꓳ ꓟꓽ ꓓ ꓥ ꓟꓲ ꓟꓽ ꓐꓯˍ ꓐꓷ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓡꓲꓽ ꓒꓲꓼ ꓠꓯꓸꓼ ꓗꓪ ꓓꓳꓽˍ ꓟ ꓙꓳˍ ꓟ ꓪꓴꓸ ꓠꓬꓲ ꓠꓲ ꓗꓸ ꓕꓯ ꓕꓯ ꓞꓲ ꓗꓪ ꓚꓳꓸ ꓡꓰ ꓫꓶꓸ ꓡ ꓟ ꓙꓳˍ ꓟ ꓪꓴꓸ ꓠꓬꓲ ꓠꓲ ꓕꓱ ꓡꓰ ꓮꓸ ꓔꓲꓸ ꓔꓲꓸ ꓓꓳꓽˍ ꓟ ꓙꓳˍ ꓐꓷ ꓥ꓿ ꓖꓳ ꓡꓱ ꓥ ꓟꓲ ꓮ-ꓟꓯ-ꓣꓲ-ꓗ ꓕꓲ ꓛꓱꓽ ꓔꓯ ꓢꓲ ꓗꓪ ꓚꓳꓸ ꓡ ꓟ ꓙꓲ-ꓢꓴ ꓢꓲ ꓤ ꓐꓴ ꓘꓴ ꓜꓲ ꓞꓳ ꓠꓯꓸꓼ ꓗꓪ ꓠꓬ ꓓꓳ ꓟꓽ ꓓ ꓐꓯˍ ꓟ ꓕꓱ ꓡꓱ ꓫꓵꓽ ꓟꓬꓽ ꓠꓬꓲ ꓙꓳˍ ꓐꓷ ꓥ꓿ ꓕꓱ ꓠꓬꓲꓽ ꓟ ꓔꓯ ꓛꓳꓽ ꓠꓬꓲ ꓠꓬ ꓗꓸ ꓕꓯ ꓕꓯ ꓞꓲ ꓗꓪ ꓚꓳꓸ ꓡꓰ ꓫꓶꓸ ꓡ ꓟ ꓡꓲꓽ ꓒꓲꓼ ꓚꓱꓹ ꓔꓯ ꓜꓳꓽ ꓢꓴ ꓐꓴ ꓠꓬ ꓜꓽ ꓟꓽ ꓓ ꓓꓳ ꓟꓽ ꓓ ꓟꓽ ꓐꓯˍ ꓥ ꓟꓲ ꓡꓲꓽ ꓒꓲꓼ ꓚꓱꓹ ꓔꓯ ꓟꓽ ꓛꓳꓽ ꓛꓳꓽ ꓢꓲꓽ ꓫꓬ ꓕꓶꓽ ꓔꓯˍ ꓓꓰꓽ ꓛꓳꓽ ꓢꓲ ꓠꓲ ꓕꓲ ꓐꓱ ꓗꓴ ꓞꓳ ꓠꓬ ꓜꓽ ꓟꓽ ꓓ ꓓꓳ ꓟꓽ ꓓ ꓕꓱ ꓡꓱ ꓐꓯˍ ꓟ ꓥ ꓐꓷ꓿ ꓖꓳ ꓡꓱ ꓥ ꓟꓲ ꓕꓲ ꓐꓱ ꓠꓬ ꓓꓳ ꓟꓽ ꓓ ꓐꓯˍ ꓥ ꓥ ꓟꓲ ꓪꓰ-ꓢꓲ-ꓗꓲ ꓠꓽ ꓠꓲ ꓟꓬ ꓞꓲꓼ꓾ ꓡꓲꓽ ꓚꓲ ꓔꓯ ꓟꓬ ꓞꓲꓼ ꓜꓲꓻ ꓦ ꓟ ꓥ ꓟꓲ ꓟꓬ ꓞꓲꓼ꓾ ꓛꓱꓼ ꓡꓱꓼ ꓙꓲ ꓥ ꓟꓲ ꓓꓳꓻ ꓓ ꓥ ꓐꓯ ꓢꓷꓸ ꓠꓲ ꓓꓳꓻ ꓢꓷꓸ ꓠꓲ ꓠꓱꓸ ꓐꓯꓼ ꓢꓴ ꓔꓯ ꓠꓽ ꓠꓲ ꓜꓲꓻ ꓢꓴ ꓥ ꓟꓲ ꓕꓱ ꓡꓱ ꓙꓳˍ ꓡꓳ꓿ ꓕꓱ ꓟ ꓥ ꓟꓲ ꓬꓲ ꓟꓸ ꓟꓲꓽ ꓟꓽ ꓙꓳˍ ꓟ ꓕꓲ ꓫꓵꓽ ꓥ ꓡꓳ꓿ ꓠꓬꓲꓸ ꓠꓬꓲ ꓣꓳꓽ ꓑ ꓙꓽ ꓡꓳꓹ ꓟ ꓔꓯ ꓛꓳꓽ ꓠꓬꓲ ꓠꓬ ꓪꓯꓼ ꓐꓯˍ ꓟ ꓛꓱꓼ ꓡꓱꓼ ꓙꓲ ꓥ ꓟꓲ ꓪꓴ-ꓢ ꓡꓰ ꓖꓶ ꓡ ꓟ ꓡꓯꓼ ꓫꓴ ꓓꓽ ꓟ ꓥ ꓡꓳ ꓐꓰ ꓐꓯˍ ꓟ ꓡꓰ ꓐꓰ ꓕꓲ ꓡꓰ ꓜꓽ ꓜꓲ ꓓꓳ ꓜꓲ ꓠꓬ ꓝꓴꓲ ꓓꓽ ꓟ ꓥ ꓡꓳ꓿ ꓟꓽ ꓙꓲˍ ꓟ ꓠꓯꓸꓼ ꓗꓪ ꓛꓲ ꓡꓰ ꓝꓲˍ ꓟ ꓥ ꓡꓳ ꓐꓯˍ ꓡꓳ꓿ ꓙꓲ ꓒꓶꓽ ꓕꓱ ꓟ ꓕꓲ ꓗꓶꓸ ꓓꓳ ꓠꓬ ꓗꓹ ꓛꓲ ꓡꓰ ꓝꓲ ꓠꓲꓹ ꓟ ꓢ ꓡꓰ ꓝꓲˍ ꓡꓳ꓿ ꓠꓬꓲꓽ ꓗꓶꓸ ꓓꓳ ꓠꓬ ꓜꓽ ꓘꓹ ꓛꓱꓼ ꓡ ꓥ ꓐꓰ ꓕꓱ ꓡꓱ ꓐꓯˍ ꓡꓳ꓿ ꓢ ꓗꓶꓸ ꓓꓳ ꓠꓬ ꓞꓳ ꓛꓲꓽ ꓗꓷ ꓡꓰꓳ ꓐꓰ ꓕꓱ ꓡꓱ ꓐꓯˍ ꓡꓳ꓿ ꓡꓲ ꓗꓶꓸ ꓓꓳ ꓠꓬ ꓮꓸ ꓠꓽ ꓗꓷ ꓡꓰꓳ꓿ ꓮ ꓡꓲꓳ ꓐꓯ ꓠꓬ ꓮꓸ ꓠꓽ ꓘꓳ ꓘꓳ ꓓꓵꓽ ꓠꓽ ꓗꓷ ꓡꓰꓳ꓿ ꓮꓸ ꓠꓽ ꓡꓰ ꓐꓰ ꓙꓰ ꓠꓽ ꓗꓷ ꓡꓰꓳ꓿ ꓥꓪꓽ ꓗꓶꓸ ꓓꓳ ꓠꓬ ꓞꓳ ꓟꓳꓻ ꓗꓷ ꓡꓰꓳ꓿ ꓫꓵꓻ ꓪ ꓡꓰ ꓐꓰ ꓗꓷ ꓡꓰꓳ꓿ ꓮ ꓡꓲꓳ ꓐꓯ ꓠꓬ ꓔꓴ ꓟꓽ ꓘꓵ ꓡꓰꓳ꓿ ꓮꓸ ꓫꓵ ꓥ ꓟꓲ ꓓꓵꓽ ꓙꓽ ꓟꓽ ꓗꓴꓸ ꓡꓰꓳ꓿ ꓖꓳ ꓟ ꓪꓴꓸ ꓠꓬꓲ ꓠꓲ ꓠꓬꓲꓸ ꓠꓬꓲ ꓕꓱ ꓟ ꓔꓯ ꓣꓳ ꓛꓳꓽ ꓠꓬꓲ ꓠꓬ ꓟꓽ ꓜꓽ ꓟꓽ ꓓꓳ ꓟ ꓠꓬ ꓮꓽ ꓘꓶꓸ ꓙꓲ ꓥ꓿ ꓝꓲ ꓓꓴ ꓐꓴ ꓡꓰ ꓐꓯˍ ꓟ ꓡꓰ ꓐꓰ ꓟꓽ ꓜꓽ ꓟꓽ ꓓꓳ ꓟ ꓠꓬ ꓮꓽ ꓘꓶꓸ ꓙꓲ ꓥ꓿ ꓖꓳ ꓡꓱ ꓥ ꓟꓲ ꓮꓸ ꓔꓲꓸ ꓔꓲꓸ ꓤ ꓜꓽ ꓢꓴ ꓥ ꓟꓲ ꓬꓲꓼ ꓠ ꓓꓳ ꓟꓽ ꓓ ꓜꓽ ꓟꓽ ꓓ꓿ ꓖꓳ ꓟ ꓠꓬ ꓝꓴꓲ ꓥ ꓡꓳ ꓐꓰ ꓣꓳ ꓔꓯ ꓟꓸ ꓖꓶ ꓡ ꓟ ꓥ ꓡꓳ꓿ ꓙꓲ ꓒꓶꓽ ꓓꓳꓻˍ ꓟ ꓔꓯ ꓤ ꓟꓶ ꓓꓴ ꓬꓰ ꓡꓯ ꓟꓽ ꓓꓳ ꓠꓬ ꓮꓽ ꓘꓶꓸ ꓙꓲˍ ꓟ ꓥ ꓡꓳ꓿ ꓓꓯ ꓔꓯ ꓧꓪꓸ ꓡꓰˍ ꓟ ꓟꓶ ꓥꓳ꓿ ꓢ-ꓓꓯ ꓤ ꓠꓬꓲˍ ꓟ ꓗꓪ ꓐꓰ ꓣꓳ ꓐꓴ ꓧꓪꓸ ꓡꓰ ꓠꓹ ꓟ ꓪꓴ-ꓢ ꓐꓯ ꓘꓶ ꓠꓬ ꓣꓳ ꓐꓰ ꓮ ꓕꓽ ꓥꓳ꓿ ꓪꓴ-ꓢ ꓪꓽ ꓠꓬꓲˍ ꓟ ꓢꓯꓼ ꓪ ꓓꓰꓽ ꓢꓲ ꓣꓳ ꓐꓴ ꓓꓴꓽ ꓙ ꓕꓯ ꓢ-ꓓꓯ ꓔꓯ ꓧꓪꓸ ꓡꓰˍ ꓟ ꓟꓶ ꓥꓳ꓿ ꓟꓲ ꓠꓯ ꓔꓯ ꓧꓪꓸ ꓡꓰˍ ꓟ ꓟꓶ ꓥꓳ꓿ꓕꓱ ꓕꓲ ꓑꓹ ꓗꓪ ꓥ ꓟꓲ ꓟꓸ ꓒ ꓑꓲ-ꓔ ꓥꓪ ꓬꓳ ꓢꓲ ꓡꓰ ꓟꓴ ꓘꓴ ꓒꓳꓹ ꓛꓴ ꓔꓯ ꓟꓴ ꓢꓲ ꓙ ꓟꓳ ꓙ ꓩꓴ ꓡ ꓥꓳ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓠꓬꓲꓸ ꓠꓬꓲ ꓣꓳ ꓕꓲ ꓟꓵꓽ ꓡꓰ ꓕꓲ ꓟꓵꓽ ꓗꓪ ꓜꓱꓽ ꓔꓬ ꓟ ꓑ-ꓡ-ꓢ-ꓔꓲ ꓕꓳ ꓧꓽ ꓡ ꓕꓱ ꓟ ꓑꓶꓸ ꓓꓴ ꓮ ꓡꓲ ꓫꓵꓽ ꓔꓳꓹ ꓜꓳꓽ ꓓꓴ ꓙꓳˍ꓿ ꓠꓬꓲꓸ ꓠꓬꓲ ꓟꓳꓻˍ ꓟ ꓒꓴ ꓡꓲ ꓔ ꓟ ꓕꓱ ꓟ ꓠꓬ ꓗꓷ ꓛꓲ ꓧꓳꓽ ꓥꓳ ꓫꓵꓽ ꓡꓳ ꓓꓰ ꓒꓵꓽ ꓥꓳ ꓫꓵꓽ ꓖꓶ ꓟ ꓥ꓿ ꓟꓲꓽ ꓚꓲꓸ ꓠꓽ ꓡꓳ ꓒꓱ ꓗꓪ ꓔꓬ ꓟ ꓡ ꓞꓳ ꓐꓴ ꓕꓲ ꓠꓬꓲ ꓡꓰ ꓕꓲ ꓠꓬꓲ ꓣꓱꓽ ꓔꓬ ꓟ ꓑ-ꓡ-ꓢ-ꓔꓲ ꓑꓶꓸ ꓛꓲ ꓥ ꓔ ꓑꓳꓸ ꓔꓯ ꓒꓵꓽ ꓦ ꓟ ꓥ ꓡꓳ꓿ ꓶꓻ ꓙꓲ ꓛꓳꓽ ꓗꓪ ꓠꓬ ꓡꓳ ꓓꓰ ꓒꓵꓽ ꓦ ꓪ ꓡꓰ ꓗꓷ ꓛꓲ ꓒꓵꓽ ꓦ ꓪ ꓡꓰ ꓥꓳ꓿ ꓖꓳ ꓡꓱ ꓥ ꓟꓲ ꓕꓱ ꓟ ꓠꓬ ꓟꓲ ꓦꓲ ꓢꓯꓼ ꓐꓱ ꓶ ꓥ ꓟꓲ ꓟꓲ ꓠꓯ ꓧꓪꓽ ꓗꓳ ꓓꓵꓽ ꓐꓱ ꓶ ꓥ ꓟꓲ ꓢꓲ ꓜꓲ ꓡꓳ ꓜꓲ ꓙꓲꓽ ꓤ ꓟ ꓞꓲ ꓥ ꓔ ꓑꓳꓸ ꓐꓱ ꓶ ꓥ ꓟꓲ ꓙꓲ ꓖꓴ ꓟꓽ ꓙꓳˍ ꓟ ꓕꓶꓻ ꓧꓹ ꓡ ꓕꓲ ꓟ ꓥꓳ꓿ꓗꓷ ꓕꓯ ꓔꓯ ꓗꓪ ꓬꓲ ꓪꓽ ꓡꓳ ꓦ ꓟ ꓑꓶꓸ ꓛꓲ ꓔꓯ ꓛꓳꓽ ꓠꓬꓲ ꓕꓯ ꓟꓬꓽ ꓠꓬꓲ ꓟ ꓠꓬ ꓕꓱ ꓑ-ꓡ-ꓢ-ꓔꓲ ꓕꓳ ꓧꓹ ꓡ ꓕꓱ ꓟ ꓠꓬꓽ ꓠꓬꓲ ꓐꓷ꓿ ꓗꓷ ꓕꓯ ꓬꓲ ꓪꓽ ꓐꓴ ꓔꓯ ꓠ ꓠꓬꓲ ꓠꓬꓲ ꓕꓯ ꓠꓯ ꓕꓱ ꓟ ꓠꓬ ꓝꓮꓲ ꓕꓲ ꓧꓶꓸ ꓣꓱꓽ ꓠꓹ ꓟ ꓗꓷ ꓘꓶꓸ ꓫꓸ ꓔ ꓑꓶꓸ ꓛꓲ ꓔ ꓔꓲ ꓕꓲ ꓫꓪꓸ ꓗꓷ ꓕꓽ ꓠꓲꓸ ꓐꓯ ꓕꓲ ꓫꓵꓽ ꓶꓻ ꓤ ꓥꓳ ꓐꓯ ꓠꓯ ꓠꓲ ꓝꓮꓲ ꓕꓲ ꓧꓶꓸ ꓫꓬꓹ ꓒꓳꓹ ꓢꓷ ꓣꓱꓽ ꓙꓲˍ ꓥ ꓓꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓐꓴ ꓜꓱꓽˍ ꓟ ꓶꓻ ꓤ ꓥ ꓕ ꓑꓳꓸ ꓗꓪ ꓐ ꓡ ꓠꓬ ꓑ-ꓡ-ꓢ-ꓔꓲ ꓕꓲ ꓟ ꓔꓯ ꓟꓽ ꓣꓱꓽ ꓐ ꓡ ꓠꓹ ꓣꓳ ꓐꓴ ꓢꓯꓼ ꓕꓵꓼ ꓡꓯ ꓬꓰ ꓟꓴ ꓡꓯ ꓣꓳ ꓠꓯꓸꓼ ꓗꓪ ꓙꓳˍ ꓟ ꓣꓳ ꓑ ꓕꓲ ꓒ ꓠꓯꓸꓼ ꓗꓪ ꓙꓳˍ ꓟ ꓢꓲ ꓛꓬ ꓡꓳ ꓫꓬ ꓔꓯ ꓓꓵꓽ ꓓꓴ ꓬꓰ ꓡꓯ꓿ ꓬꓲꓼ ꓤ ꓠꓬꓲ ꓤ ꓐꓴ ꓕꓱ ꓟ ꓠꓬ ꓑꓶꓸ ꓛꓲ ꓥ ꓡꓳ꓿ ꓣꓳ ꓐꓱ ꓶ ꓙꓲ ꓖꓴ ꓟꓽ ꓙꓳ꓿ ꓣꓳ ꓢꓯꓼ ꓦ ꓚꓱꓹ ꓖꓪ ꓔ ꓑꓳꓸ ꓗꓪ ꓟꓲ ꓙꓲ ꓖꓴ ꓟꓽ ꓙꓳ꓿ ꓖꓳ ꓟ ꓪꓴꓸ ꓠꓬ ꓙꓲ ꓢꓴ ꓔꓯ ꓐꓬꓱꓽ ꓟ ꓗꓪ ꓬꓰ ꓟꓴ ꓢꓷ ꓐ ꓡ ꓟ ꓚꓱꓹ ꓗꓪ ꓐꓰ ꓟꓴꓽ ꓘꓳꓼ ꓦꓬꓼ ꓠꓬꓲ ꓔꓯ ꓣꓳ ꓔꓳꓹ ꓙ ꓢꓴ ꓒꓬꓱꓼ ꓝꓲ ꓡꓯ꓿ ꓕꓱ ꓟ ꓠꓬ ꓟꓴꓽ ꓘꓳꓼ ꓦꓬꓼ ꓠꓬꓲ ꓔꓯ ꓮ ꓘꓶꓸ ꓘꓶꓻ ꓡꓶꓽ ꓓꓴ ꓕꓱ ꓡꓱ ꓔꓳꓹ ꓜꓳꓽ ꓝꓲ ꓫꓵꓽ ꓕꓲ ꓫꓵꓽ ꓥ ꓪ꓿ ꓝꓮꓲ ꓕꓱ ꓟ ꓔꓯ ꓮꓸ ꓔꓳꓸ ꓛꓳ ꓗꓷ ꓥꓳ ꓐꓯ ꓡꓰ ꓟꓴꓽ ꓘꓴꓽ ꓟ ꓟꓽ ꓙꓲˍ ꓟ ꓟꓴꓽ ꓘꓴꓽ ꓠꓬ ꓟꓲꓽ ꓦꓲ ꓘꓴꓽ ꓗꓪ ꓓꓯ ꓬꓲ ꓗꓷ ꓕꓯ ꓣꓳ ꓢꓯꓼ ꓦ ꓟ ꓟꓲꓽ ꓦꓲ ꓥ ꓟꓲ ꓟꓽ ꓢꓲꓽ ꓫꓬ ꓕꓱ ꓡꓱ ꓗꓷ ꓬꓰ ꓥ꓿ ꓟꓽ ꓪꓴꓸ ꓠꓬꓲ ꓐ ꓡ ꓟ ꓬꓲꓼ ꓤ ꓠꓬꓲ ꓤ ꓐꓴ꓾ ꓬꓲꓼ ꓤ ꓠꓬꓲ ꓤ ꓐꓴ ꓮꓽ ꓙꓵ ꓣꓳ ꓪ ꓓꓲ ꓟꓵꓽ ꓗꓪ ꓔꓬ ꓢꓴ ꓥ ꓟꓲ ꓗꓳ ꓟꓵꓽ ꓗꓪ ꓔꓬ ꓢꓴ ꓥ ꓟꓲ ꓕꓳ ꓧꓽ ꓡ ꓕꓱ ꓟ ꓔꓯ ꓔꓶ ꓕꓽ ꓜꓱꓽ ꓓꓴ ꓬꓰ ꓡꓯ ꓐꓰ ꓥ ꓢꓷꓸ ꓙ ꓟꓶ ꓙ ꓠꓲꓹ ꓫꓵˍ ꓥ꓾ ꓢꓯꓼ ꓖꓶ ꓠꓲꓹ ꓫꓵˍ ꓥ꓿ ꓮꓸ ꓫꓵ ꓪꓴꓸ ꓠꓬꓲ ꓥ ꓡ ꓣꓳ ꓐꓱ ꓶ ꓙꓰ ꓖꓴ ꓟꓽ ꓙꓳ꓿ ꓕꓲ ꓑꓸ ꓣꓱꓽ ꓢꓷ ꓡꓳ ꓗꓷ ꓟ ꓶꓻ ꓤ ꓕꓱ ꓟ ꓔꓯ ꓣꓳ ꓕꓽ ꓣꓱꓽ ꓡꓯ꓿ ꓣꓳ ꓟꓵꓽ ꓣꓳ ꓡꓳ ꓗꓪ ꓙꓳ ꓟ ꓢꓲ ꓛꓬ ꓡꓳ ꓛꓬ ꓔꓯ ꓣꓳ ꓣꓱꓽ ꓢꓷ ꓟꓴꓽ ꓘꓳꓼ ꓐꓰ ꓦꓬꓼ ꓠꓬꓲ ꓔꓯ ꓔꓳꓹ ꓙ ꓢꓴ ꓫꓬꓹ ꓑꓱ ꓙ ꓢꓴ ꓒꓬꓱꓼ ꓡ ꓝꓲ ꓐꓰ ꓮꓽ ꓙꓵ ꓢꓴ ꓔꓯ ꓢꓯꓼ ꓖꓶ ꓠꓲꓹ ꓫꓵˍ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓮ ꓟꓶ ꓠꓬ ꓬꓲ ꓟꓶ ꓕꓲ ꓚꓱꓹ ꓥ ꓟ ꓟꓴꓽ ꓖꓪ ꓡꓯꓼ ꓫꓴ ꓦ ꓖꓶ ꓙꓵꓹ ꓛꓲ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓖꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓟꓽ ꓓꓵꓽ ꓙ ꓔ ꓟ ꓕꓲ ꓞꓲꓼ ꓗꓪ ꓠꓱ ꓠꓲꓹ ꓐꓯ ꓟ ꓠꓴ ꓗꓪ ꓐꓰ ꓥꓪ ꓢꓷꓸ ꓡꓰꓳ꓾ ꓢꓷꓸ ꓡꓰꓳ꓾ ꓥꓪ ꓢꓷꓸ ꓡꓰꓳ꓿ ꓙꓲ ꓜꓲ ꓐꓱ ꓶ ꓠꓲꓹ ꓠꓵ ꓔ ꓟꓲ ꓟꓳꓻ ꓡꓯꓽ ꓘꓪ ꓟ ꓬꓲ ꓙꓱ ꓠꓬ ꓒꓬꓱꓼ ꓡ ꓟ ꓓ꓿ ꓥ ꓟꓲ ꓥꓪ ꓔꓯ ꓠꓲꓹ ꓠꓵ ꓔꓬ ꓟ ꓥꓪ ꓟꓲ ꓠꓴ ꓔꓯ ꓠꓲꓹ ꓥꓳ ꓔꓬ ꓟ ꓢꓲ ꓟꓲ ꓠꓴ ꓔꓯ ꓥꓪ ꓐꓯ ꓟ ꓠꓴ ꓠꓲꓹ ꓐꓯ ꓘꓶ ꓐꓯ ꓥꓪ ꓐꓯ ꓟ ꓪꓴꓸ ꓠꓬꓲ ꓮ ꓡꓲ ꓐꓰ ꓒꓬꓱꓼ ꓡ ꓓꓻ ꓠꓲꓹ ꓢꓲ ꓥ ꓕꓯ ꓶꓻ ꓤ ꓖꓴ ꓡꓬ ꓠꓲ ꓕꓲ ꓠꓬꓲ ꓙꓳ ꓔꓯ ꓠꓬ ꓝꓲ ꓪ ꓥꓳ꓿ ꓟ ꓕꓲ ꓞꓲ ꓗꓪ ꓠꓱ ꓠꓲꓹ ꓐꓯ ꓟ ꓠꓴ ꓗꓪ ꓐꓰ ꓥꓪ ꓢꓷꓸ ꓡꓰꓳ꓾ ꓢꓷꓸ ꓡꓰꓳ꓾ ꓥꓪ ꓢꓷꓸ ꓡꓰꓳ꓿ ꓕꓲ ꓤꓶꓻ ꓐꓱ ꓶ ꓠꓲꓹ ꓠꓵ ꓔ ꓟꓲ ꓟꓳꓻ ꓡꓯꓽ ꓘꓪ ꓟ ꓬꓲ ꓙꓱ ꓠꓬ ꓒꓬꓱꓼ ꓡ ꓟ ꓓ꓿ ꓥꓪ ꓟꓲ ꓠꓴ ꓔꓯ ꓠꓲꓹ ꓠꓵ ꓔꓬ ꓟ ꓠꓴ ꓟꓲ ꓥꓪ ꓔꓯ ꓠꓲꓹ ꓥꓳ ꓔꓬ ꓟ ꓢꓯꓸ ꓟꓲ ꓠꓴ ꓔꓯ ꓥꓪ ꓠꓯꓸ ꓟ ꓠꓱ ꓠꓲꓹ ꓐꓯ ꓘꓶ ꓔꓯ ꓥꓪ ꓐꓯ ꓟ ꓪꓴꓸ ꓠꓬꓲ ꓮ ꓡꓲ ꓐꓰ ꓒꓬꓱꓼ ꓡ ꓠꓯꓸ ꓢꓰꓽ ꓥ ꓕꓯ ꓢ ꓘꓴ ꓬꓰ ꓟꓲ ꓕꓲ ꓠꓬꓲ ꓙꓳ ꓕꓯ ꓠꓬ ꓜꓲꓼ ꓥꓪ ꓥꓳ ꓐꓰ ꓥꓪ ꓥꓳ ꓡ ꓔꓬ ꓠꓴ ꓔꓯ ꓥꓪ ꓠꓯꓸ ꓟ ꓠꓱ ꓠꓲꓹ ꓐꓯ ꓘꓶ ꓔꓯ ꓥꓪ ꓐꓯ ꓟ ꓑꓶꓸ ꓠꓬꓲ ꓮ ꓡꓲ ꓐꓰ ꓒꓬꓱꓼ ꓡ ꓠꓯꓸ ꓢꓰꓽ